Tui hi. Khararnao kusubingla thāsopise. Tuizā. ꯅꯣꯏꯒꯤ ꯁꯤ ꯁꯦꯝꯕꯤꯕꯁꯦ, ꯁꯤꯗꯤ ꯃꯥꯗꯤ ꯀꯗꯥꯏꯗ ꯂꯩꯕ꯭ꯔꯣ ꯑꯗꯨꯗꯤ? ꯏꯃꯥ ꯁꯦꯝꯕ꯭ꯔꯣ? ꯍꯣꯏ꯫ ꯑꯩꯈꯣꯏꯗꯤ ꯃꯤꯅ ꯐꯤꯠ ꯇꯧꯔꯝꯃꯦꯗꯅ, ꯅꯣꯏ ꯁꯨꯃꯥꯏꯅ ꯌꯦꯡꯒꯦ ꯂꯥꯛꯄꯗ ꯃꯤ ꯑꯍꯩꯕ ꯄꯨꯔ ꯌꯦꯡꯖꯕꯅꯦ꯫ ꯑꯩꯈꯣꯏꯁꯨ ꯄꯥꯏꯗꯦ꯫ ꯑꯩꯈꯣꯏ ꯊꯝꯕꯤꯔꯝꯃꯤꯗꯣ, ꯑꯗꯨꯝ ꯌꯦꯡꯖꯕ ꯈꯛꯇꯅꯦ, ꯑꯩꯈꯣꯏꯗꯤ ꯑꯝꯇ ꯄꯥꯏꯗꯦꯕ꯫ ꯀꯩꯔꯥꯎꯗꯒꯤ ꯃꯤꯅ ꯁꯦꯝꯕꯤꯔꯝꯕꯅꯦꯕ, ꯑꯩꯈꯣꯏꯗꯤ ꯀꯨꯏꯔꯦ꯫ ꯑꯗꯣ ꯑꯩꯈꯣꯏꯗꯤ ꯁꯨꯝꯕ ꯄꯥꯏꯕ ꯈꯣꯠꯄꯗꯣ ꯍꯩꯇꯕꯅꯤ, ꯄꯥꯏꯗꯦ ꯍꯥꯏꯕ꯫ ꯁꯤꯁꯨ ꯌꯥ꯫ ꯈꯔ ꯋꯥꯡꯉꯦꯀꯣ ꯃꯤꯁꯦ꯫ ꯃꯤꯅ ꯌꯦꯡꯒꯦ ꯂꯥꯛꯑꯒ ꯃꯣꯏꯁꯨ ꯃꯤꯗꯣ ꯄꯣꯔꯛꯑꯦꯗꯅ, ꯑꯗꯨꯒ ꯇꯧꯔꯒ ꯑꯗꯨꯗ ꯃꯌꯦꯛ ꯁꯦꯡꯅ ꯌꯦꯡꯉꯨꯗꯣ, ꯃꯁꯛꯇꯣ ꯑꯗꯨꯗꯤ ꯎꯕ ꯑꯗꯨꯝ꯫ ꯁꯤꯗ ꯎꯕ ꯉꯝꯗꯕ꯫ ꯀꯦꯃꯦꯔꯥꯗ ꯌꯦꯡꯅꯦ ꯃꯥꯁꯦ꯫ ꯀꯦꯃꯦꯔꯥ ꯂꯩꯁꯦ ꯈꯪꯉꯦꯕ꯫ ꯄꯣꯁ ꯁꯤꯁꯇ ꯈꯨꯠꯁꯨ ꯖꯥꯗ꯫